ꓧꓪ ꓧꓪ ꓕꓱ ꓓꓰꓽ ꓙꓲ ꓠꓱꓸ ꓐꓯꓼ ꓙꓲ ꓠꓲꓹ ꓐꓰ ꓫꓸ ꓕꓱ ꓟ ꓙꓲꓽ ꓗꓪ ꓠꓬ ꓢꓲ-ꓘ ꓐꓯ ꓟ ꓙꓲ ꓠꓲꓹ ꓚꓱꓹ ꓔꓯ ꓟꓳꓸ ꓝꓸ ꓢꓷꓸ ꓣꓳꓽ ꓠ ꓠꓹ ꓓꓴ ꓬꓲ ꓡꓯ꓿ ꓡꓳꓹ ꓬꓲ ꓟ ꓕꓲ ꓫꓵꓽ ꓠꓽ ꓗꓪ ꓥ ꓟꓲ ꓣꓳꓽ ꓢꓲ-ꓘ ꓙꓲ ꓠꓲꓹ ꓚꓱꓹ ꓔꓯ ꓟꓳꓸ ꓣꓳꓽ ꓑ ꓙꓽ ꓗꓷꓳ꓿ ꓡꓳꓹ ꓬꓲ ꓟ ꓕꓲ ꓫꓵꓽ ꓠꓽ ꓗꓪ ꓣꓳꓽ ꓠꓬ ꓢꓲ-ꓘ ꓙꓲ ꓠꓲꓹ ꓔꓯ ꓔꓶ ꓢꓴ ꓖꓴ-ꓣꓴ ꓐꓯ ꓟ ꓟꓬꓽ ꓠꓬꓲ ꓐꓶꓸ ꓠꓬꓲ ꓣꓳꓽ ꓢꓲꓽ ꓫꓬ ꓕꓶꓽ ꓗꓪ ꓐꓯ ꓥꓳ ꓐꓯ ꓠꓬ ꓟꓷꓽ ꓠꓷꓹ ꓝꓸ ꓒ ꓐꓴ ꓥ ꓡꓳ꓿ ꓖꓴ-ꓣꓴ 10 ꓣꓳ ꓚꓱꓹ ꓔꓯ ꓣꓳꓽ ꓑ ꓙꓽ ꓗꓷꓳ꓿ ꓬꓲ ꓪꓽ ꓡꓰ ꓕꓱ ꓟ ꓙꓲ ꓠꓲꓹ ꓔꓯ ꓔꓶ ꓔ ꓟ ꓥ ꓪ꓿ ꓬꓲ ꓪꓽ ꓡꓰ ꓟꓷꓽ ꓠꓷꓹ ꓝꓸ ꓔ ꓟ ꓬꓲ ꓪꓽ ꓡꓰ ꓟꓸ ꓖꓶˍ ꓟ ꓟꓸ ꓟꓲ ꓚ ꓟ ꓕꓱ ꓟ ꓮꓽ ꓙꓵ ꓔꓯ ꓐꓳ ꓔ ꓟ ꓕꓳ ꓶ ꓠꓬ ꓢꓲ-ꓘ ꓙꓲ ꓠꓲꓹ ꓐꓱ ꓶ ꓢꓲꓽ ꓫꓬ ꓕꓳ ꓶ ꓕꓱ ꓡꓱ ꓗꓷ ꓡ ꓟ ꓥ ꓪ꓿ ꓢꓲ-ꓘ ꓙꓲ ꓠꓲꓹ ꓠꓬ ꓚꓲ ꓛꓬ ꓕꓲ ꓣꓳ ꓔꓵꓸ ꓠꓲꓹ ꓟ ꓔꓯ ꓟꓽ ꓓ ꓪꓴꓸ ꓓꓵ ꓛꓽ ꓔ ꓟ ꓙꓲ ꓠꓲꓹ ꓥ ꓐꓷ꓿ ꓪꓴ-ꓢ ꓕꓲ ꓟ ꓔꓯ ꓡꓰ ꓙꓲ ꓔꓬ ꓟ ꓙꓲ ꓠꓲꓹ ꓥ ꓡꓳ꓿ ꓪꓽ ꓘꓴ ꓙꓲ ꓬꓰˍ ꓟ ꓪꓽ ꓘꓴ ꓙꓲ ꓠꓯꓸꓼ ꓗꓪ ꓛꓳˍ ꓟ ꓪꓽ ꓘꓴ ꓚꓱꓹ ꓓꓯꓽ ꓢꓲ ꓬꓲ ꓪꓽ ꓠꓬ ꓙꓲˍ ꓟ ꓟꓬꓱꓽ ꓔꓯ ꓬꓰˍ ꓟ ꓔꓯ ꓪꓴꓸ ꓓꓵ ꓛꓽ ꓔ ꓟ ꓙꓲ ꓠꓲꓹ ꓥ ꓡꓳ꓿ ꓙꓲˍ ꓟ ꓟꓽ ꓥ ꓠꓬ ꓚꓱꓹ ꓙˍ ꓟ ꓣꓱꓽ ꓛꓰ ꓐꓯ ꓟꓶ ꓠꓹ ꓟ ꓚꓱꓹ ꓠꓬ ꓕꓲ ꓪꓴ-ꓢ ꓔꓯ ꓠꓲꓹ ꓟ ꓘꓴꓽ ꓗꓪ ꓕꓲ ꓙꓲ ꓡꓰ ꓕꓲ ꓙꓲ ꓟꓯꓻ ꓔ ꓟ ꓕꓲ ꓙꓲ ꓡꓰ ꓕꓲ ꓙꓲ ꓠꓲꓹ ꓟ ꓘꓴꓽ ꓗꓪ ꓗꓷ ꓔ ꓟ ꓙꓳ ꓔ ꓥ꓿ ꓠꓬꓲ ꓔꓱꓹ ꓚꓵˍ ꓟ ꓡꓰ ꓐꓰ ꓕꓲ ꓡꓰ ꓛꓳ ꓢꓲ ꓚꓲ ꓛꓬ ꓟꓬꓱꓽ ꓔꓯ ꓢꓯꓼ ꓕꓵꓼ ꓠ ꓗꓹ ꓡꓳ꓿ ꓢ ꓞꓳ ꓤ ꓕꓲ ꓣꓳ ꓡꓰ ꓕꓲ ꓣꓳ ꓔꓯ ꓫꓵꓽ ꓘꓶꓽˍ ꓟ ꓟꓽ ꓙꓳ ꓙꓲ ꓠꓲꓹ ꓘꓶꓽˍ ꓟ ꓟꓽ ꓙꓳ ꓪꓴꓽ ꓪꓴꓽ ꓣꓳ ꓣꓳ ꓟꓽ ꓐꓯ ꓕꓲ ꓡꓬꓹ ꓘꓳ ꓣꓳ ꓐ ꓡ ꓟ ꓫꓸ ꓕꓱ ꓐ ꓡ ꓟ ꓙꓳ ꓠꓬ ꓥ꓿ ꓡꓲ ꓞꓲꓹ ꓟ ꓠꓲꓹ ꓟ ꓟꓽ ꓙꓳ ꓙꓳ ꓢꓳ ꓔꓯ ꓒꓴ ꓒꓴ ꓡꓯꓽ ꓡꓯꓽ ꓬꓲꓻ ꓙ ꓐ ꓡ ꓟ ꓐꓱ ꓖꓶ ꓐ ꓡ ꓟ ꓠꓲꓹ ꓟ ꓙꓳ ꓠꓬ ꓥ꓿ ꓥꓪ ꓞꓳ ꓤ ꓮꓽ ꓙꓵ ꓔꓯ ꓣꓱꓽ ꓙˍ ꓟ ꓠꓲꓹ ꓟ ꓗꓪ ꓐꓰ ꓬꓲꓼ ꓠꓬ ꓥ꓿ ꓕꓱ ꓡꓱ ꓥꓪꓽ ꓟ ꓬꓲ ꓕꓯꓽ ꓢꓲ ꓚꓱꓹ ꓙˍ ꓟ ꓥ ꓠꓬ ꓙꓲˍ ꓟ ꓠꓯꓸꓼ ꓗꓪ ꓛꓲ ꓡꓰ ꓓꓴ ꓥꓳ ꓐꓰ ꓕꓱ ꓡꓱ ꓐꓯˍ ꓡꓳ꓿ ꓢꓲ-ꓘ ꓪꓽ ꓘꓴ ꓦꓲ ꓔꓯ ꓖꓳ-ꓓꓪ-ꓣ ꓐꓰ ꓕꓱ ꓡꓱ ꓐꓯˍ ꓡꓳ꓿ ꓢꓲ-ꓘ ꓙꓲ ꓠꓲꓹ ꓠꓯꓸꓼ ꓗꓪ ꓣꓱꓽˍ ꓟ ꓢꓲꓽ ꓫꓬ ꓕꓳ ꓶ ꓔꓯ ꓖꓴ-ꓣꓴ ꓖꓴ-ꓣꓴ ꓢ-ꓦꓲ ꓐꓰ ꓕꓱ ꓡꓱ ꓐꓯˍ ꓡꓳ꓿ ꓕꓱ ꓟ ꓔꓯ ꓠꓬ ꓢꓯꓸ ꓔꓬ ꓟ ꓖꓴ-ꓣꓴ ꓐꓰ ꓕꓱ ꓡꓱ ꓐꓯˍ ꓟ ꓥ ꓪ꓿ ꓖꓴ-ꓣꓴ ꓟꓸ ꓟꓲ ꓠꓬ ꓟꓸ ꓒ ꓓꓽ ꓐꓯˍ ꓟ ꓬꓲ ꓟꓸ ꓟꓲ ꓥ ꓢꓷ ꓢꓯꓸ ꓔꓬ ꓟ ꓟꓸ ꓒ ꓓꓽ ꓐꓯˍ ꓟ ꓬꓲ ꓟꓸ ꓟꓲ ꓥ ꓡꓳ꓿ ꓢꓲ-ꓘ ꓙꓲ ꓠꓲꓹ ꓠꓯꓸꓼ ꓗꓪ ꓪꓴ-ꓢ ꓔꓯ ꓘꓳ ꓣꓴˍ ꓟ ꓪꓴ-ꓢ ꓠꓬ ꓕꓲ ꓟ ꓥ ꓡꓳ꓿ ꓪꓴ-ꓢ ꓠꓬ ꓬꓲ ꓑꓲꓹ ꓟꓳꓻ ꓪ ꓓꓻˍ ꓟ ꓟꓽ ꓥ꓿ ꓬꓲ ꓒꓵꓽ ꓬꓲ ꓟ ꓤ ꓑꓸ ꓤ ꓤ ꓟꓶ ꓤ ꓐꓯˍ ꓟ ꓟꓽ ꓙꓳ꓿ ꓪꓴ-ꓢ ꓔꓯ ꓠꓬ ꓞꓳ ꓤ ꓮꓽ ꓙꓵ ꓗꓽ ꓕ ꓓꓴ ꓟꓽ ꓙꓳ ꓝꓸ ꓐ ꓡ ꓥ꓿ ꓪꓴ-ꓢ ꓟꓲꓽ ꓙꓬ ꓗꓪ ꓞꓳ ꓤ ꓮꓽ ꓙꓵ ꓠꓬ ꓕꓲ ꓡꓲꓹˍ ꓥ ꓡꓳ꓿ ꓞꓳ ꓤ ꓬꓲ ꓜꓴꓻ ꓬꓲ ꓟꓯꓼ ꓘꓴꓽ ꓗꓪ ꓙꓲˍ ꓟ ꓚꓱꓹ ꓔꓯ ꓛꓳ ꓢꓷꓸ ꓙ ꓫꓱꓽ ꓠ ꓗꓹ ꓡꓳ꓿ ꓞꓳ ꓤ ꓔꓯ ꓣꓱꓽ ꓙ ꓠ ꓗꓹ ꓡꓳ꓿ ꓔꓱꓹ ꓚꓵˍ ꓟ ꓔꓯ ꓛꓳ ꓠ ꓗꓹ ꓡꓳ꓿ ꓪꓽ ꓘꓴ ꓚꓱꓹ ꓪꓽ ꓘꓴ ꓡꓲꓽ ꓒꓲꓼ ꓬꓲ ꓫꓳꓽ ꓟꓽ ꓙꓳ꓿ ꓙꓲ ꓠꓲꓹ ꓚꓱꓹ ꓠꓯꓸꓼ ꓗꓪ ꓛꓳ ꓠꓬꓲꓽ ꓜꓲꓽˍ ꓟ ꓠꓬ ꓬꓲ ꓒꓵꓽ ꓟꓽ ꓒꓵꓽˍ ꓟ ꓡꓰ ꓐꓰ ꓕꓲ ꓡꓰ ꓢꓴˍ ꓡꓳ꓿ ꓐꓯ ꓟꓴ ꓢꓲˍ ꓟ ꓠꓬ ꓤ ꓚꓲꓸ ꓮꓽ ꓘꓶꓸ ꓚꓲꓸ ꓔ ꓟ ꓪꓽ ꓘꓴ ꓮꓽ ꓘꓶꓸ ꓢꓯꓼ ꓕꓵꓼˍ ꓟ ꓕꓱ ꓡꓱ ꓫꓵꓽ ꓪꓽ ꓘꓴ ꓕꓲ ꓫꓵꓽ ꓕꓲ ꓫꓵꓽ ꓤ ꓚꓲꓸ ꓚꓲꓸ ꓔ ꓟ ꓕꓱ ꓡꓱ ꓫꓵꓽ ꓮꓽ ꓙꓵ ꓠꓬ ꓬꓲ ꓟꓸ ꓟꓲꓽ ꓟꓽ ꓓꓳ ꓐꓰ ꓕꓱ ꓡꓱ ꓢꓴˍ ꓟ ꓥ ꓡꓳ꓿ ꓬꓲ ꓪꓽ ꓠꓯꓸꓼ ꓗꓪ ꓟꓽ ꓓ ꓢꓴˍ ꓟ ꓠꓬ ꓢꓳ ꓔꓯ ꓬꓰ ꓙ ꓔ ꓙˍ ꓟ ꓙꓲˍ ꓟ ꓚꓱꓹ ꓗꓪ ꓛꓳˍ ꓟ ꓔꓱꓹ ꓚꓵˍ ꓟ ꓠꓯꓸꓼ ꓗꓪ ꓛꓳˍ ꓟ ꓕꓱ ꓟ ꓠꓬ ꓟꓽ ꓓ ꓙꓲ ꓖꓴ ꓡꓰˍ ꓟ ꓥ ꓡꓳ ꓐꓰ ꓢꓴˍ ꓡꓳ꓿ ꓦꓲ-ꓓꓴ ꓙꓲ ꓠꓲꓹ ꓐꓴꓸ-ꓓ ꓙꓲ ꓠꓲꓹ ꓙꓲ ꓐꓯˍ ꓟ ꓙꓬꓻ-ꓠ ꓙꓲ ꓠꓲꓹ ꓕꓱ ꓡꓱ ꓫꓵꓽ ꓙꓲ ꓠꓲꓹ ꓠꓬ ꓢ-ꓟ-ꓢ-ꓣ ꓐꓯˍ ꓟ ꓞꓳ ꓤ ꓠꓬ ꓕꓲ ꓤꓶꓻ ꓓꓳ ꓡꓰ ꓕꓲ ꓤꓶꓻ ꓮꓽ ꓟꓬꓹ ꓤꓶꓻ ꓕꓱ ꓡꓱ ꓝꓸ ꓔ ꓟ ꓙꓳˍ ꓥ ꓐꓯˍ ꓟ ꓔꓯ ꓕꓱ ꓡꓱ ꓫꓵꓽ ꓔꓯ ꓥ ꓟꓲ ꓙꓲ ꓔꓬ ꓡꓳ꓿ ꓖꓳ ꓡꓱ ꓥ ꓟꓲ ꓕꓱ ꓟ ꓔꓯ ꓟꓽ ꓙꓲ ꓟꓽ ꓓ ꓐꓰ ꓬꓲ ꓪꓽ ꓠꓬ ꓟꓽ ꓐꓯ꓿ ꓬꓲ ꓟꓶꓽ ꓕꓲ ꓣꓳ ꓥ ꓟ ꓖꓳ-ꓣꓴ ꓥ ꓟ ꓖꓳ-ꓣꓴ ꓖꓳ-ꓐꓲ ꓢꓲ ꓡꓰ ꓮ ꓡꓲ ꓐꓯ ꓔ ꓥ ꓐꓯ ꓠꓬ ꓠꓬꓲꓸ ꓠꓬꓲ ꓗꓪ ꓚꓳ ꓖꓳ-ꓣꓴ ꓬꓲ ꓫꓵꓼ ꓓꓳ ꓡ ꓓꓴ ꓟꓽ ꓙꓳ꓿ ꓕꓱ ꓟ ꓢꓲꓽ ꓫꓬ ꓕꓶꓽ ꓠꓬ ꓠꓴ ꓪꓽ ꓐꓱ ꓶ ꓖꓳ-ꓣꓴ ꓥ ꓡꓳ ꓐꓰ ꓕꓱ ꓡꓱ ꓐꓯ ꓢꓲ ꓠꓬꓲ ꓡꓳꓹ ꓟ ꓙꓲ ꓗꓪ ꓟ ꓖꓳ-ꓣꓴ ꓐꓴ ꓡꓰ ꓟꓷꓽ ꓠꓷꓹ ꓝꓸ ꓦ ꓟ ꓟꓸ ꓟꓲ ꓚ ꓟ ꓮꓽ ꓙꓵ ꓔꓯ ꓐꓳ ꓔ ꓟ ꓖꓳ-ꓣꓴ ꓖꓴ-ꓣ ꓢ-ꓦꓲ ꓕꓱ ꓟ ꓔꓯ ꓢꓲꓽ ꓫꓬ ꓕꓶꓽ ꓐꓰ ꓕꓱ ꓡꓱ ꓢꓳꓼ ꓡ ꓟ ꓥ ꓡꓳ꓿ ꓖꓳ ꓟ ꓢꓲꓽ ꓫꓬ ꓕꓶꓽ ꓔꓯ ꓥ ꓟꓲ ꓢꓯꓸ ꓔꓬ ꓟ ꓖꓳ-ꓣꓴ ꓐꓰ ꓕꓱ ꓡꓱ ꓟꓬꓱ ꓔ ꓟ ꓥ ꓡꓳ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿ ꓛꓲ ꓡ ꓟ ꓔꓲ ꓫꓵꓽ ꓠꓽ ꓗꓪ ꓝꓸ ꓢꓷꓸ ꓣꓳ ꓠ ꓠꓹ ꓓꓴ ꓬꓲ ꓡꓯ꓿